Viral ꯆꯠꯍꯟꯒꯅꯨ, ꯅꯝꯃꯣ ꯀꯥꯏꯗꯦ꯫ ꯁꯦ, ꯍꯧꯒꯠꯄꯤꯔꯣ, ꯇꯥ ꯃꯣꯏꯔꯥꯡ, ꯑꯣꯖꯥ, ꯀꯩꯅꯣꯒ, ꯗꯥꯕꯤꯗꯀ꯫ ꯁꯣꯔꯁꯦ ꯑꯅꯤ ꯇꯧꯕꯤꯔꯣꯀꯣ, ꯃꯣꯏ ꯀꯩꯅꯣꯒ, ꯁꯥꯔꯣ ꯏꯟꯗꯤꯒ, ꯀꯩꯅꯣ, ꯃꯩꯇꯩ ꯇ꯭ꯔꯥꯏꯕꯀ ꯑꯅꯤ ꯈꯛꯇꯪ ꯅꯝꯃꯣ, ꯑꯇꯩ ꯅꯝꯕꯤꯔꯅꯨ꯫ ꯌꯥꯔꯦ, ꯌꯥꯔꯦ꯫ ꯌꯥꯔꯦꯀꯣ? ꯌꯥꯔꯦ, ꯌꯥꯔꯦ꯫ ꯌꯥꯝꯕꯨꯡ꯫ ꯌꯥꯝꯕꯨꯡ꯫ ꯌꯥꯝꯕꯨꯡ ꯆꯨꯔꯥꯝ ꯀꯥꯏ ꯂꯩꯒꯦ? ꯌꯥꯝꯕꯨꯡ ꯆꯨꯔꯥꯝꯁꯦ꯫ ꯌꯥꯝꯕꯨꯡ, ꯂꯣꯏꯔꯦ꯫ ꯌꯥꯝꯕꯨꯡ, ꯑꯝꯇ ꯂꯥꯛꯄꯤꯌꯣ꯫ ꯀꯩꯅꯣ? ꯀꯌꯥ ꯂꯩꯔꯤ? ꯑꯅꯤ ꯂꯩꯔꯤ꯫ ꯑꯅꯤꯗꯤ ꯌꯥꯟꯁꯤꯟꯕꯤꯔꯣ, ꯇꯥꯃꯣ ꯅꯠꯇꯦ, ꯌꯥꯜꯂꯝꯃꯣ, ꯌꯥꯔꯦ꯫ ꯌꯥꯟꯕꯅꯦ꯫ ꯌꯥꯔꯦ, ꯌꯥꯔꯦ꯫ ꯑꯃꯁꯦ ꯑꯗꯨꯝ ꯌꯥꯝꯕꯨꯡꯅ ꯂꯣꯏꯁꯤꯟꯕꯤꯔꯣ꯫ ꯇꯧꯕꯤ, ꯄꯤꯁ ꯀꯌꯥ ꯋꯥꯠ ꯂꯩꯔꯤ? ꯐꯤ ꯂꯩꯔꯤꯕꯅꯦ? ꯂꯩ, ꯂꯩ, ꯂꯩ꯫ ꯐꯤ ꯂꯩ꯫ ꯃꯌꯥꯏꯒꯤ ꯋꯥꯠꯂꯦ ꯅꯣꯏꯗꯣ ꯇꯧꯕꯁꯦ꯫ ꯋꯥꯠꯇꯦ, ꯋꯥꯠꯇꯦ, ꯇꯧꯗꯣꯏꯅꯦ꯫ ꯑꯗꯨ ꯄꯨꯊꯣꯔꯛꯑꯣ꯫ ꯑꯗꯨ ꯀꯌꯥ ꯁꯨꯔꯦ? ꯗꯥꯏꯁꯀꯤꯗꯣ ꯌꯥꯟꯁꯤꯟꯕꯤꯔꯣ꯫